ꓛꓲ ꓢꓶ ꓧꓪ ꓧꓪ ꓕꓱ ꓕꓲ ꓫꓵꓽ ꓠꓽ ꓘꓴꓽ ꓗꓪ ꓞꓳ ꓤ ꓮꓽ ꓟꓬꓹ ꓛꓳꓽˍ ꓟ ꓙꓱ ꓔꓯ ꓐꓰ ꓟꓸ ꓖꓶ ꓡ ꓥꓳ꓿ ꓬꓲ ꓪꓴꓸ ꓠꓬ ꓢ ꓠꓱ ꓤ ꓐꓴ ꓡꓲ ꓣꓳ ꓡꓰ ꓘꓪ ꓢꓯꓸ ꓐꓰ ꓬꓰ ꓙꓰ ꓘꓴꓽ ꓗꓪ ꓡꓳ ꓗꓪ ꓔꓬ ꓟ ꓔꓯ ꓕꓱ ꓪꓰ-ꓓꓲ-ꓣꓳ ꓗꓪ ꓟꓳꓻ ꓪ ꓓꓻ ꓥꓳ꓿ ꓕꓱ ꓟ ꓔꓯ ꓠꓬ ꓢ ꓠꓱ ꓤ ꓐꓴ ꓬꓲ ꓒ ꓡꓰ ꓓꓵꓽ ꓢꓲ ꓢꓳ-ꓫꓬ-ꓟꓲ-ꓓꓲ-ꓬ ꓗꓪ ꓙꓰ ꓗꓷ ꓔ ꓟ ꓥꓳ꓿ ꓢ ꓠꓱ ꓤ ꓐꓴ ꓠꓬ ꓬꓲ ꓪꓽ ꓔꓯ ꓘꓳꓼ ꓡ ꓓꓴ ꓔꓯ ꓟꓲ ꓟꓽ ꓙꓳ ꓗꓸ ꓗꓸ ꓛꓲ ꓛꓲ ꓡꓳ ꓗꓪ ꓔꓬ ꓟ ꓔꓯ ꓣꓳ ꓡꓳ ꓟꓳꓻ ꓪ ꓓꓻ ꓥꓳ꓿ Weh, jangan ketawa. Jangan ketawa. Angkat, Bang. Buka mata ya. Mangap ya. ꓕꓱ ꓕꓲ ꓧꓪ ꓠꓬ ꓤ ꓠꓱ ꓟꓽ ꓶꓻ ꓠ ꓗꓽ ꓕ ꓟ ꓠꓯ ꓞꓲꓼ ꓜꓱꓽ ꓢꓲ ꓠꓲ ꓫꓳ ꓡ ꓟ ꓤ ꓠꓱ ꓔꓯ ꓐꓰ ꓟꓸ ꓖꓶ ꓡ ꓥꓳ꓿ ꓕꓱ ꓟ ꓠꓬ ꓤ ꓠꓱ ꓟꓽ ꓶꓻ ꓠ ꓗꓽ ꓕ ꓟ ꓠꓯ ꓞꓲꓼ ꓗꓷ ꓢꓴ ꓤ ꓟꓶ ꓤ ꓐꓴ ꓔꓯ ꓙꓳ ꓡꓲ ꓓꓴ ꓦꓲ ꓡꓲ ꓓꓴ ꓗꓷ ꓡꓲ ꓝꓲˍ ꓟ ꓥꓳ꓿ ꓪꓲ-ꓬꓰ-ꓠꓯ ꓗꓪ ꓖꓳ ꓪꓴꓸ ꓦꓬꓲ ꓩꓴ ꓡꓴ ꓒꓱ ꓠꓯ ꓞꓲꓼ ꓦꓲ ꓗꓪ ꓤ ꓠꓱ ꓔꓯ ꓛꓱꓽ ꓟꓳˍ ꓟ ꓥꓳ꓿ ꓤ ꓠꓱ ꓬꓲ ꓟ ꓠꓬ 34 ꓘꓳꓼ ꓙꓳ ꓢꓲ ꓠꓲ ꓤ ꓠꓱ ꓠꓬꓲꓽ ꓣꓳ ꓬꓲ ꓟ ꓥ ꓟꓲ ꓥꓳ꓿ ꓬꓲ ꓠꓬ ꓡꓳꓹ ꓬꓰˍ ꓟ ꓠꓬꓲꓽ ꓘꓳꓼ ꓕꓯ ꓤ ꓠꓱ ꓟꓽ ꓶꓻ ꓠ ꓗꓽ ꓕ ꓖꓶˍ ꓟ ꓠꓬ ꓞꓲꓼ ꓔꓯ ꓗꓷ ꓦꓴ ꓫꓵꓽ ꓥꓳ꓿ ꓤ ꓠꓱ ꓤ ꓠꓬ ꓠꓬ ꓞꓲꓼ ꓔꓯ ꓜꓴꓽ ꓢꓷ ꓦꓵꓻ ꓡ ꓟ ꓟꓽ ꓥ꓿ ꓖꓳ ꓡꓱ ꓥ ꓟꓲ ꓤ ꓠꓱ ꓤ ꓦꓵꓻ ꓡ ꓕꓯ ꓖꓳ ꓠꓬ ꓞꓲꓼ ꓥ ꓟꓲ ꓓꓳ ꓡ ꓟ ꓥꓳ꓿ ꓤ ꓠꓱ ꓤ ꓠꓬ ꓑꓳ ꓛꓰ ꓫꓵꓽ ꓑꓳ ꓙꓳˍ ꓟ ꓥꓳ꓿ ꓕꓱ ꓟ ꓔꓯ ꓠꓬ World of Best ꓗꓪ ꓐꓰ ꓣꓴ ꓢꓲ ꓠꓲ ꓐꓰ ꓟꓸ ꓖꓶ ꓡꓳ ꓫꓵꓽ ꓥꓳ꓿ ꓬꓲ ꓟꓶꓽ ꓕꓲ ꓟ ꓠꓬ ꓲ-ꓓꓲ-ꓬ ꓡꓳ ꓑ ꓕꓲ ꓣꓳ ꓓꓳ ꓡ ꓡꓲ ꓔꓴ ꓛꓲ ꓙꓳˍ ꓟ ꓫꓵꓻ ꓟꓷꓽ ꓠꓷꓹ ꓕ ꓓꓴ ꓔꓯ ꓬꓰˍ ꓟ ꓔꓯ ꓐꓰ ꓟꓸ ꓖꓶ ꓡ ꓥꓳ꓿ ꓲ-ꓓꓲ-ꓬ ꓶꓻ ꓡꓰ ꓬꓰ ꓢꓴ ꓕꓲ ꓣꓳ ꓠꓬ ꓡꓲ ꓔꓴ ꓛꓲ ꓙꓳˍ ꓟ ꓫꓵꓻ ꓐꓰ ꓬꓰ ꓦ ꓟ ꓫꓵꓻ ꓟꓷꓽ ꓠꓷꓹ ꓕ ꓓꓴ ꓔꓯ ꓕ ꓢꓲ ꓠꓲ ꓗꓲ ꓚꓳˍ ꓟ ꓥꓳ꓿ ꓬꓲ ꓔꓯ ꓫꓵꓻ ꓟꓷꓽ ꓠꓷꓹ ꓕ ꓓꓴ ꓠꓬ ꓠꓽ ꓮꓳ ꓢ ꓡꓰ ꓢꓲ ꓠꓲ ꓗꓳ ꓟ ꓔꓯ ꓫꓬꓹ ꓔ ꓕꓯ ꓦꓲ ꓦꓯ ꓬꓲ ꓙꓲ ꓣꓴ ꓠꓽ ꓔ ꓐꓰ ꓬꓲ ꓡꓰ ꓐꓰ ꓔ ꓟ ꓥꓳ꓿ ꓕꓱ ꓟ ꓬꓲ ꓛꓱꓼˍ ꓟ ꓠꓬ ꓥꓪ ꓣꓳ ꓟꓲ ꓔꓯ ꓙ ꓗꓪ ꓐꓰ ꓒꓴ ꓟꓷꓽ ꓠꓷꓹ ꓕ ꓓꓴ ꓔꓯ ꓥꓪ ꓛꓳꓽ ꓪ ꓪ꓿ ꓗꓳ ꓟ ꓑꓶꓸ ꓓꓴ ꓫꓵꓻ ꓟꓷꓽ ꓠꓷꓹ ꓕ ꓓꓴ ꓬꓲ ꓛꓱꓼ ꓡꓳ ꓫꓵꓽ ꓐꓯˍ ꓟ ꓔꓯ ꓬꓲ ꓡꓰ ꓐꓰ ꓗꓷ ꓟ ꓥꓳ꓿ ꓕꓱ ꓟ ꓔꓯ ꓠꓬ ꓠꓬꓲ-ꓢ ꓟꓲ-ꓓꓲ-ꓬ ꓗꓪ ꓐꓰ ꓛꓳꓽ ꓢꓲ ꓠꓲ ꓐꓰ ꓟꓸ ꓖꓶ ꓡꓳ ꓫꓵꓽ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿